ꓕꓲ ꓟꓵ ꓡꓰ ꓕꓲ ꓟꓵ ꓗꓪ ꓔꓬ ꓟ ꓠꓲꓹ ꓠꓹ ꓟ ꓡꓲ ꓢꓴ ꓫꓵꓽ ꓤ ꓧꓪ ꓤ ꓐꓴ ꓮꓽ ꓙꓵ ꓢꓴ ꓔꓯ ꓠꓲꓹ ꓝꓮꓲ ꓕꓲ ꓧꓶꓽ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓲ ꓙ ꓟꓳ ꓙ ꓠꓲꓹ ꓫꓵˍ ꓟ ꓚꓱꓹ ꓠꓬ ꓣꓳ ꓮ ꓐꓽ ꓮ ꓟ ꓔꓯ ꓮꓽ ꓙꓵ ꓐꓰ ꓬꓲꓼ ꓙ ꓐꓯˍ ꓟ ꓚꓱꓹ ꓕꓲ ꓒꓳꓹ ꓗꓪ ꓐꓰ ꓢꓲ ꓙ ꓟꓳ ꓙ ꓩꓴ ꓡ ꓥꓳ꓿ ꓟꓲ ꓠꓯ ꓗꓪ ꓣꓳ ꓮ ꓐꓽ ꓮ ꓟ ꓓꓽ ꓢ ꓣ ꓚꓲˍ ꓟ ꓒꓴˍ ꓟ ꓟꓽ ꓙꓳ꓿ ꓮꓸ ꓫꓵ ꓔꓯ ꓔꓯ ꓡ ꓐꓰ ꓥ ꓟꓲ ꓣꓳ ꓮ ꓐꓽ ꓮ ꓟ ꓠꓬ ꓟꓬ ꓠꓬꓲ ꓐꓴ ꓠꓬꓲ ꓪꓴꓽ ꓓꓲ ꓡꓰˍ ꓟ ꓣ ꓚꓲˍ ꓟ ꓥ ꓡꓳ꓿ ꓮ ꓡꓲ ꓟ ꓥ ꓟꓲ ꓮ ꓐꓽ ꓮ ꓟ ꓟꓽ ꓠꓬꓹ ꓢꓴ ꓟꓽ ꓙꓳˍ꓿ ꓖꓳ ꓡꓱ ꓐꓰ ꓥ ꓟꓲ ꓣꓳ ꓮ ꓐꓽ ꓮ ꓟ ꓐꓴ ꓠꓬ ꓣꓳ ꓤ ꓠꓴ ꓤ ꓐꓴ ꓡꓰ ꓬꓲꓻ ꓡ ꓟ ꓗꓪ ꓚꓴ ꓠꓲ ꓕꓲ ꓐꓱ ꓠꓬ ꓠꓲꓹ ꓟ ꓢ ꓓꓴ ꓕꓲ ꓐꓱ ꓠꓬ ꓠꓲꓹ ꓟ ꓫꓸ ꓓꓴ ꓔꓯ ꓠꓬꓲ ꓫꓵ ꓔꓳ ꓔꓳ ꓔꓬ ꓟ ꓥ ꓡꓳ꓿ ꓮ ꓡꓲ ꓔ ꓐꓯ ꓠꓬ ꓕꓲ ꓐꓱ ꓤ ꓠꓴ ꓠꓬ ꓮ ꓘꓶꓻ ꓟꓸ ꓟꓽ ꓛꓵ ꓣꓳ ꓮ ꓐꓽ ꓮ ꓟ ꓔꓯ ꓠ ꓠꓹ ꓣꓳ ꓮ ꓐꓽ ꓮ ꓟ ꓔꓯ ꓞꓳ ꓒꓴ ꓣꓳ ꓮ ꓐꓽ ꓮ ꓟ ꓐꓯ ꓘꓶ ꓔꓯ ꓠ ꓠꓹ ꓔ ꓟ ꓕꓲ ꓐꓱ ꓙꓳˍ ꓡꓳ꓿ ꓝꓮꓲ ꓕꓲ ꓐꓱ ꓠꓬ ꓣꓳ ꓮ ꓐꓽ ꓮ ꓟ ꓡꓰ ꓮ ꓠꓬꓲ ꓗꓪ ꓛꓲ ꓙꓵꓻ ꓠꓲꓹ ꓙꓵꓻ ꓠꓲꓹ ꓗꓪ ꓟꓸ ꓔ ꓡ ꓐꓰ ꓡꓰ ꓟꓽ ꓘꓳ ꓣꓴ ꓗꓴ ꓟꓽ ꓠ ꓡꓳꓹ ꓟ ꓤ ꓠꓴ ꓤ ꓐꓴ ꓕꓲ ꓡꓰ ꓠꓬꓲ ꓩꓴ ꓠꓬꓲ ꓟ ꓥ ꓡꓳ꓿ ꓕꓲ ꓡꓰ ꓔ ꓟ ꓪꓴꓸ ꓠꓬꓲ ꓕꓲ ꓡꓰ ꓙꓳˍ ꓟ ꓗꓪ ꓞꓳ ꓟꓳ ꓐꓴ ꓠꓬ ꓮ ꓘꓶꓸ ꓗꓪ ꓛꓲ ꓠꓲꓹ ꓟ ꓫꓸ ꓓꓴ ꓙꓳˍ ꓟ ꓥ ꓡꓳ꓿ ꓣꓳ ꓓꓴ ꓙ ꓠꓬꓲ ꓡꓰ ꓣꓳ ꓔꓯ ꓞꓲ ꓣꓳˍ ꓟ ꓕꓲ ꓙꓵꓹ ꓗꓪ ꓣꓳ ꓮ ꓐꓽ ꓮ ꓟ ꓡꓲ ꓗꓴ ꓗꓪ ꓚꓳꓸ ꓠꓲ ꓔꓯ ꓪꓴꓽ ꓡ ꓢꓲ ꓠꓬꓲ ꓟꓲ ꓠꓲ ꓢꓷꓸ ꓠꓲ ꓢꓳ ꓟꓲ ꓪ ꓪꓴꓽ ꓡ ꓠ ꓗꓪ ꓛꓲ ꓣꓳ ꓔꓯ ꓬꓲꓻ ꓚ ꓖꓶ ꓦ ꓟ ꓥ ꓡꓳ꓿ ꓮ ꓟꓶ ꓠꓬ ꓣꓳ ꓮ ꓐꓽ ꓮ ꓟ ꓠꓬ ꓞꓲ ꓟꓳ ꓡꓰ ꓪ꓿ ꓣꓳ ꓖꓳ ꓗꓪ ꓮ ꓡꓲ ꓐꓰ ꓬꓲꓻ ꓘꓶꓽ ꓠꓽ ꓔ ꓐꓯ ꓠꓬ ꓣꓳ ꓞꓲ ꓣꓳˍ ꓟ ꓕꓲ ꓙꓵꓹ ꓗꓪ ꓣꓳ ꓔꓯ ꓬꓲꓻ ꓚ ꓡ ꓟ ꓡꓰ ꓐꓰ ꓣꓳ ꓝꓮꓲ ꓕꓲ ꓧꓶ ꓬꓲꓻ ꓚ ꓠꓽ ꓔ ꓟ ꓬꓲ ꓙꓵꓹ ꓥ ꓡꓳ꓿ ꓕꓲ ꓡꓰ ꓬꓲꓻ ꓚ ꓠꓽ ꓔ ꓟ ꓬꓲ ꓙꓵꓹ ꓗꓪ ꓣꓳ ꓞꓳ ꓡꓰ ꓪꓽ ꓡꓰ ꓐꓴ ꓣꓳ ꓮ ꓐꓽ ꓮ ꓟ ꓔꓯ ꓕꓽ ꓡꓳ ꓗꓷ꓾ ꓣꓳ ꓮ ꓐꓽ ꓮ ꓟ ꓔꓯ ꓕꓽ ꓟꓲ ꓡꓰ꓿ ꓕꓲ ꓐꓱ ꓠꓬ ꓪꓴꓽ ꓡ ꓡ ꓐꓰ ꓡꓰ ꓣꓳ ꓮ ꓐꓽ ꓮ ꓟ ꓟꓸ ꓘꓶꓽ ꓟꓽ ꓠꓴ ꓬꓲ ꓪꓽ ꓬꓲꓻ ꓠꓲꓹ ꓫꓵˍ ꓟ ꓓꓰꓽ ꓬꓲꓻ ꓔꓬ ꓟ ꓥ ꓡꓳ꓿ ꓕꓱ ꓡꓱ ꓣꓳ ꓬꓲꓻ ꓔꓬ ꓐꓯ ꓠꓬ ꓣꓳ ꓔꓴ ꓙ ꓒꓳꓹ ꓡꓰ ꓡ ꓢꓲ ꓠꓬꓲ ꓣꓳ ꓮ ꓐꓽ ꓮ ꓟ ꓔꓯ ꓠꓴ ꓠꓲꓹ ꓖꓶ ꓢꓲ ꓠꓬꓲ ꓣꓳ ꓮ ꓐꓽ ꓮ ꓟ ꓮꓸ ꓫꓵ ꓓꓳꓽ ꓟꓴ ꓢꓴ ꓮꓸ ꓫꓵ ꓖꓪꓽ ꓠꓲꓹ ꓫꓸ ꓮ ꓗꓪ ꓙꓰ ꓠꓲꓹ ꓫꓸ ꓣꓳ ꓬꓲꓻ ꓙ ꓖꓶ ꓠ ꓔ ꓟ ꓥ ꓡꓳ꓿ ꓕꓱ ꓡꓱ ꓬꓲꓻ ꓖꓶ ꓐꓯ ꓠꓬ ꓣꓳ ꓮ ꓐꓽ ꓮ ꓟ ꓪꓴꓽ ꓥ ꓟꓲ ꓠꓲꓹ ꓟ ꓗꓹ ꓛꓲ ꓢꓲ ꓣꓳ ꓜꓶꓻ ꓥ ꓟꓲ ꓗꓹ ꓛꓲ ꓓꓴ ꓟꓬ ꓠꓬꓲ ꓐꓴ ꓠꓬꓲ ꓙꓳ ꓡ ꓟ ꓥ ꓡꓳ꓿ ꓕꓲ ꓐꓳ ꓞꓳ ꓡꓰ ꓪꓽ ꓡꓰ ꓐꓴ ꓠꓬ ꓣꓳ ꓮ ꓐꓽ ꓮ ꓟ ꓑ ꓕꓲ ꓗꓪ ꓔꓬ ꓡ ꓐꓰ ꓡꓰ ꓣꓳ ꓮ ꓐꓽ ꓮ ꓟ ꓔꓯ ꓟꓽ ꓬꓲꓻ ꓙ ꓣꓳ ꓮ ꓐꓽ ꓮ ꓟ ꓔꓯ ꓡꓯꓼ ꓧꓹ ꓕꓱ ꓡꓱ ꓬꓰˍ ꓟ ꓙꓳˍ ꓡꓳ꓿ ꓕꓱ ꓟ ꓠꓬ ꓮꓽ ꓘꓶꓸ ꓗꓪ ꓛꓲ ꓥꓳ ꓡꓰˍ ꓟ ꓥ ꓡꓳ꓿ ꓠꓬꓲ ꓠꓹ ꓟ ꓞꓳ ꓡꓰ ꓪꓽ ꓡꓰ ꓤ ꓐꓴ꓿ ꓕꓲ ꓐꓱ ꓠꓬ ꓣꓳ ꓮ ꓐꓽ ꓟ ꓔꓯ ꓮ ꓟꓬ ꓗꓪ ꓛꓲ ꓬꓲꓻ ꓙ ꓟꓶ ꓢꓲ ꓡ ꓐꓰ ꓥ ꓟꓲ ꓶꓼ ꓤ ꓟꓶ ꓗꓪ ꓟꓲꓽ ꓬꓲꓻ ꓡꓰˍ ꓠꓬ ꓣꓳ ꓮ ꓐꓽ ꓟ ꓑ ꓕꓲ ꓗꓪ ꓔꓬ ꓟ ꓐ ꓡ ꓟ ꓙꓳˍ ꓡꓳ꓿ ꓖꓳ ꓡꓱ ꓐꓰ ꓥ ꓟꓲ ꓶꓼ ꓤ ꓗꓪ ꓟꓲꓽ ꓬꓲꓻ ꓔꓬ ꓢꓴ ꓐꓴ ꓠꓬꓲ ꓠꓹ ꓟ ꓞꓳ ꓡꓰ ꓪꓽ ꓡꓰ ꓤ ꓐꓴ ꓔꓯ ꓥ ꓟꓲ ꓐꓰ ꓠꓲꓹ ꓫꓵˍ ꓡꓳ꓿ ꓣꓳ ꓦꓲ ꓘꓴꓽ ꓗꓪ ꓔꓬ ꓢꓲ ꓣꓳ ꓮ ꓐꓽ ꓟ ꓐꓱ ꓶ ꓬꓲꓻ ꓙ ꓟꓽ ꓐ ꓡ ꓐꓰ ꓥ ꓟꓲ ꓣꓳ ꓮ ꓕꓯ ꓥ ꓟꓲ ꓬꓲ ꓪꓽ ꓐꓱ ꓶ ꓪꓽ ꓘꓴ ꓙ ꓬꓲ ꓪꓽ ꓣꓱꓽ ꓬꓯꓼˍ ꓟ ꓔꓯ ꓣꓳ ꓬꓲꓻ ꓙ ꓥꓯ ꓣꓳ ꓮꓽ ꓘꓶꓸ ꓗꓪ ꓛꓲ ꓙꓲ ꓖꓴ ꓙꓳˍ ꓟ ꓟꓲꓽ ꓥ ꓡꓳ꓿ ꓞꓳ ꓟꓳꓽ ꓠꓬ ꓐꓲ ꓕꓲ ꓣꓳ ꓤ ꓠꓴ ꓫꓸ ꓜꓶꓻ ꓕꓲ ꓜꓶꓻ ꓐꓯˍ ꓟ ꓐꓲ ꓘꓶꓽ ꓔꓯ ꓥ ꓟꓲ ꓣꓳ ꓢꓶꓸ ꓔ ꓟ ꓕꓲ ꓡꓰˍ ꓡꓰ ꓐꓰ ꓣꓳ ꓮ ꓐꓽ ꓟ ꓠꓬ ꓐꓲ ꓓꓳ ꓠꓹ ꓟ ꓕꓽ ꓣꓳ ꓪ ꓡꓰ ꓝꓲ꓿ ꓠꓬ ꓐꓲ ꓕꓲ ꓣꓳ ꓠꓬ ꓮꓽ ꓘꓶꓸ ꓗꓪ ꓛꓲ ꓒꓴˍ ꓟ ꓥ ꓡꓳ꓿ ꓣꓳ ꓡꓰ ꓮꓽ ꓘꓶꓸ ꓗꓪ ꓛꓲ ꓠꓲꓹ ꓢꓲꓼ ꓢꓲ ꓠꓲꓹ ꓟ ꓩꓴ ꓢꓲ ꓠꓬꓲ ꓣꓳ ꓮ ꓐꓽ ꓟ ꓔꓯ ꓡꓲ ꓧ ꓟꓴ ꓢꓲ ꓫꓵꓽ ꓣꓳ ꓠꓲꓹ ꓟ ꓗꓪ ꓙꓳ ꓡ ꓡ ꓐꓰ ꓥ ꓟꓲ ꓣꓳ ꓠꓲꓹ ꓟ ꓡ ꓢꓲ ꓠꓬꓲ ꓣꓳ ꓮ ꓐꓽ ꓟ ꓔꓯ ꓦ ꓡꓱ ꓐꓳ ꓐꓳ ꓠꓲꓹ ꓡꓱ ꓡꓱ ꓘꓳ ꓣꓴ ꓠꓽ ꓔ ꓟ ꓥ ꓡꓳ꓿ ꓣꓳ ꓮ ꓐꓽ ꓟ ꓟꓲ ꓠꓯ ꓗꓪ ꓔꓬ ꓕꓯ ꓢꓲ ꓣꓳ ꓮꓸ ꓫꓵ ꓥ ꓟꓲ ꓗꓷ ꓪ ꓓꓻ ꓟ ꓦꓬꓼ ꓠꓬꓲ ꓥꓳ꓿ ꓣꓳ ꓮ ꓐꓽ ꓟ ꓟꓲ ꓠꓯ ꓗꓪ ꓧꓪ ꓗꓳ ꓓꓴ ꓡꓳ ꓬꓰ ꓗꓪ ꓚꓴ ꓠꓲ ꓥꓯ ꓬꓲ ꓪꓽ ꓑ ꓕꓲ ꓗꓪ ꓔꓬ ꓢꓲ ꓮ ꓟꓬ ꓗꓪ ꓛꓲ ꓬꓲꓻ ꓙ ꓟꓶ ꓢꓯꓸ ꓡ ꓐꓰ ꓥ ꓟꓲ ꓮ ꓔꓳ ꓔꓲ ꓥ ꓡꓳ꓿ ꓗꓳ ꓡꓱ ꓔ ꓟ ꓪꓴꓸ ꓠꓬꓲ ꓣꓳ ꓮ ꓐꓽ ꓟ ꓢꓰꓸ ꓔꓬ ꓟ ꓕꓲ ꓜꓶꓻ ꓠꓲꓹ ꓗꓪ ꓮ ꓐꓽ ꓟ ꓠꓲꓹ ꓟ ꓢ ꓠꓽ ꓣꓳ ꓬꓲꓻ ꓙ ꓓꓴ ꓬꓲꓼ ꓡꓯ꓿ ꓠ ꓡꓳ ꓘꓳ ꓣꓴ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓙꓵꓹ ꓗꓪ ꓥ ꓟꓲ ꓣꓳ ꓡꓰ ꓫꓵꓽ ꓝꓸ ꓢꓲ ꓠ ꓡꓳ ꓖꓲ ꓓꓴ ꓬꓲꓼ ꓡꓯ꓿ ꓮꓽ ꓙꓵ ꓢꓴ ꓧꓪ ꓧꓪ ꓔꓬ꓿